ꓗꓪ ꓠꓲꓹ ꓠꓵˍ ꓟ ꓬꓲꓼ ꓤ ꓠꓬꓲ ꓤ ꓪꓴꓸ ꓢꓴ ꓡꓰ ꓠꓴ ꓔꓯ ꓮꓽ ꓔꓳ ꓪꓴꓽ ꓙ ꓒꓬꓹ ꓟ ꓔꓯ ꓔꓳꓹ ꓜꓳꓽ ꓠꓬꓲˍ ꓡ꓿ ꓖꓳ ꓕꓯ ꓠꓴ ꓠꓲꓹ ꓟ ꓗꓪ ꓮ ꓡꓲ ꓒꓬꓱꓼ ꓡ ꓡ꓿ ꓠꓲꓹ ꓟ ꓫꓸ ꓥꓳ꓾ ꓠꓲꓹ ꓟ ꓙꓻ ꓡꓰˍ ꓥꓳ ꓟꓽ ꓥ ꓡ꓿ ꓕꓲ ꓗꓹ ꓕꓲ ꓧꓪꓹ ꓗꓪ ꓠꓽ ꓠꓲꓹ ꓟ ꓦꓶ ꓡ ꓥꓳ꓿ ꓬꓲ ꓠꓽ ꓥꓪ ꓔꓯ ꓕꓱ ꓡꓱ ꓟꓽ ꓬꓲ ꓐꓰ ꓓꓵꓽ ꓙ ꓔ ꓟꓶ ꓢꓴ ꓖꓳ ꓕꓲ ꓣꓳ ꓡꓰ ꓣꓳ ꓔꓯ ꓪꓴꓽ ꓙ ꓡ ꓕꓯ ꓣꓳ ꓟꓬꓱ ꓓꓳꓽ ꓒꓲꓼ ꓡꓰ ꓠ ꓬꓰ ꓡ ꓕꓯ ꓣꓳ ꓔꓯ ꓟꓽ ꓒꓵꓽ ꓟꓽ ꓙ ꓬꓰ ꓡ ꓕꓯ ꓕꓱ ꓟ ꓠꓽ ꓮꓽ ꓘꓶꓸ ꓜꓲꓻ ꓫꓸ ꓟ ꓕꓲ ꓫꓵꓽ ꓥ ꓡꓳ꓿ ꓬꓰ-ꓢꓴ ꓥ ꓟꓲ ꓕꓱ ꓟ ꓔꓯ ꓔꓳꓹ ꓜꓳꓽ ꓗꓷꓳ꓿ ꓬꓴ-ꓓ ꓠꓬ ꓬꓰ-ꓢꓴ ꓔꓯ ꓪꓴꓽ ꓙ ꓗꓷꓳ꓿ ꓒꓲ-ꓕꓱ ꓥ ꓟꓲ ꓬꓰ-ꓢꓴ ꓔꓯ ꓥꓪ ꓟꓽ ꓢꓷꓸ ꓐꓰ ꓐꓯ ꓗꓷꓳ꓿ ꓕꓱ ꓟ ꓠꓽ ꓕꓲ ꓧꓪꓹ ꓡꓰ ꓟꓽ ꓥ꓾ ꓠꓬꓲꓽ ꓧꓪꓹ ꓢ ꓧꓪꓹ ꓐꓯ ꓗꓷ ꓟ ꓥ ꓡꓳ꓿ ꓖꓳ ꓡꓱ ꓥ ꓟꓲ ꓬꓰ-ꓢꓴ ꓬꓲ ꓠꓲꓹ ꓟ ꓠꓯꓸ ꓗꓪ ꓦꓶꓻ ꓠꓲꓹ ꓟꓽ ꓚꓳ꓾ ꓠꓲꓹ ꓚꓳˍ ꓟ ꓟꓲ ꓟꓽ ꓚꓳ꓿ ꓡꓯꓼ ꓐꓳ ꓔꓶꓸ ꓓꓴ ꓕꓯꓽ ꓢꓲ ꓗꓪ ꓬꓲ ꓢꓯꓼ ꓟꓬ ꓔꓯ ꓖꓶ ꓔꓬ ꓟ ꓙꓵꓹ ꓕꓯ ꓬꓲ ꓡꓰ ꓕꓱ ꓡꓱ ꓐꓯ ꓡꓳ꓿ ꓐꓹ ꓐꓽꓳ꓾ ꓬꓲ ꓪꓽ ꓮꓸ ꓫꓵ ꓬꓰ ꓔꓬ ꓟ ꓬꓲ ꓪꓽ ꓟꓽ ꓢꓷꓸ ꓠꓬꓲ ꓬꓲ ꓪꓽ ꓝꓴꓲ ꓖꓽ ꓗꓷ ꓡꓯꓸ ꓐꓰ ꓢꓲ ꓒꓽ ꓬꓰ-ꓢꓴ ꓡꓰ ꓐꓯ ꓗꓷ ꓟ ꓥ ꓡꓳ꓿ ꓢꓲ ꓒꓽ ꓬꓰ-ꓢꓴ ꓬꓲ ꓐꓯ ꓘꓶ ꓠꓬ ꓬꓲ ꓔꓯ ꓪꓴꓽ ꓙꓽ ꓗꓷ ꓢꓴ ꓬꓲ ꓔꓯ ꓘꓶꓻ ꓙꓵ ꓢꓴ ꓐꓴ ꓐꓱ ꓶˍ ꓡꓰ ꓟꓽ ꓥ꓿ ꓠꓬꓲꓸ ꓠꓬꓲ ꓟ ꓦꓬꓼ ꓠꓬꓲ ꓗꓪ ꓟ ꓣꓳ ꓐꓴ ꓐꓱ ꓠꓴ ꓐꓲ ꓥꓪ ꓐꓱ ꓶˍ ꓟꓲ ꓥ ꓡꓳ꓿ ꓮ ꓡꓲꓳ ꓐꓯ ꓠꓬ ꓢ-ꓓꓯ ꓡꓰ ꓫꓵꓽ ꓠꓬꓲˍ ꓟ ꓪꓴꓸ ꓠꓬꓲ ꓣꓳ ꓥ ꓟꓲ ꓟꓽ ꓠꓽ ꓠ ꓢꓲ ꓒꓽ ꓔꓯ ꓟꓽ ꓣꓷꓠꓸ ꓗꓷ ꓡꓰ ꓗꓴˍ ꓡꓳ꓿ ꓢꓲ ꓒꓽ ꓙ ꓗꓴ ꓗꓪ ꓐꓰ ꓶꓽ ꓤ ꓗꓳꓸ ꓞꓹ ꓙꓰˍ ꓡꓳ꓿ ꓑꓰ-ꓕꓱ ꓐꓰ ꓐꓯ ꓟ ꓪꓴꓽ ꓙˍ ꓟ ꓠꓬ ꓞꓹ ꓞꓹ ꓬꓲꓼ ꓓꓳ ꓡ ꓟ ꓟꓽ ꓥ꓿ ꓕꓱ ꓟ ꓠꓬ ꓠꓲꓹ ꓟ ꓗꓪ ꓐꓰ ꓪꓴꓸ ꓔꓴ ꓡ ꓟ ꓥ ꓡꓳ꓿ ꓟꓽ ꓜꓲ ꓟ ꓓꓵꓽ ꓙꓽ ꓚꓱꓹ꓾ ꓟꓽ ꓜꓲ ꓟ ꓚꓱꓹ ꓣꓳ ꓓꓴ ꓕꓱ ꓡꓱ ꓫꓵꓽ ꓔꓯ ꓠꓲꓹ ꓟ ꓗꓪ ꓘꓳ ꓣꓴ ꓗꓷˍ ꓕꓯ ꓡꓳꓹ ꓬꓰˍ ꓕꓯ ꓠꓽ ꓞꓳ ꓤ ꓕꓲ ꓣꓳ ꓔꓯ ꓬꓲ ꓚꓱꓹ ꓥꓳꓽ ꓡꓰ ꓛꓬ ꓡꓰ ꓝꓲ ꓐ ꓡ ꓡꓳ꓿ ꓖꓳ ꓟ ꓑꓶꓸ ꓓꓴ ꓡꓯꓼ ꓐꓳ ꓔꓶꓸ ꓓꓴ ꓕꓯ ꓢꓲ ꓗꓪ ꓢꓲ ꓒꓽ ꓬꓰ-ꓢꓴ ꓪꓽ ꓘꓴˍ ꓟ ꓠꓬ ꓣꓳ ꓐꓱ ꓶˍ ꓟꓲ ꓥ ꓡꓳ꓿ ꓠꓬꓲꓸ ꓠꓬꓲ ꓢꓲꓽ ꓫꓬ ꓟ ꓕꓲ ꓠꓽ ꓦꓳ-ꓡꓲ ꓪꓰ ꓠꓽ ꓠꓬꓲ ꓠꓬꓲ ꓗꓪ ꓢꓲ ꓒꓽ ꓬꓰ-ꓢꓴ ꓔꓯ ꓣꓳ ꓬꓲ ꓛꓬ ꓗꓷ ꓟ ꓔꓯ ꓓꓵꓽ ꓙꓽ ꓠꓬꓲ ꓡꓯ꓿ ꓢꓲ ꓒꓽ ꓬꓰ-ꓢꓴ ꓔꓯ ꓟꓳꓸ ꓒꓳꓹ ꓙꓰ ꓓꓴ ꓬꓰ ꓡꓯ꓿ ꓢꓲ ꓒꓽ ꓔꓬ ꓗꓪ ꓣꓳ ꓝꓴꓲ ꓗ ꓗꓷ ꓟꓶ ꓠꓹ ꓟ ꓓꓰꓽ ꓓꓴ ꓬꓰ ꓡꓯ꓿ ꓬꓲ ꓔꓬ ꓗꓪ ꓠꓻ ꓫꓸ ꓟꓶ ꓠꓹ ꓟ ꓓꓰꓽ ꓡꓯ꓿ ꓖꓳ ꓟ ꓡꓰ ꓟꓽ ꓞꓲ ꓣꓳ ꓡꓰ ꓠꓻ ꓡꓰ ꓝꓲ ꓗꓷ ꓢꓴ ꓔꓬ ꓗꓪ ꓟꓲ ꓗ ꓗꓷ ꓠꓹ ꓟ ꓓꓰꓽ ꓢꓲ ꓠꓱ ꓠꓲꓹ ꓔꓯ ꓝꓮꓲ ꓫꓬꓻ ꓝꓲ ꓡꓯ꓿ ꓮ ꓡꓲꓳ ꓐꓯ ꓠꓬ ꓪꓴ-ꓢ ꓬꓲ ꓠꓱ ꓠꓲꓹ ꓠꓬ ꓣꓳ ꓝꓴꓲ ꓕꓯꓽ ꓢꓲ ꓪꓽ ꓝꓲ ꓪꓽ ꓟ ꓑꓶꓸ ꓓꓴ ꓥ ꓡꓳ꓿